ꓮꓽ ꓙꓵ ꓢꓴ ꓔꓯ ꓧꓪꓸ ꓧꓪ꓿ ꓠꓽ ꓕꓲ ꓠꓬꓲ ꓗꓪ ꓛꓲ ꓧꓪ ꓔ ꓟ ꓓꓳꓽ ꓔꓯ RVA ꓡꓲ ꓢꓴ ꓢꓯꓼ ꓗꓪ ꓐꓰ ꓐꓯ ꓑꓶ ꓩꓴ ꓡ ꓥꓳ꓿ ꓗꓽ ꓟ ꓓꓲ ꓑꓴ ꓓꓻ ꓡꓳ ꓒꓱ ꓡꓴꓸ ꓜꓴ ꓞꓳ ꓘꓹ ꓗꓪ ꓬꓲ ꓜꓲ ꓠꓻ ꓢꓴ ꓑ ꓫꓬꓼ ꓮꓽ ꓟꓬꓹ ꓔꓬ ꓟ ꓓꓳꓽ ꓟꓶꓽ ꓦ ꓮꓽ ꓟꓬꓹ ꓦ ꓡ ꓢꓲ ꓠꓬꓲ ꓡꓳ ꓓꓰ ꓮꓽ ꓟꓬꓹ ꓢꓰꓻ ꓔꓬ ꓟ ꓪꓴꓸ ꓠꓬꓲ ꓒꓲꓽ ꓟꓳꓻ ꓟꓳꓻ ꓓꓳ ꓚ ꓖꓴ ꓙꓰ ꓠꓹ ꓟ ꓫꓸ ꓔꓬ ꓟ ꓓꓳꓽ ꓟꓬ ꓟꓸ ꓟꓲꓽ ꓬꓰ ꓢꓴ 1100 ꓣꓳ ꓔꓯ ꓚ ꓑꓸ ꓗꓴꓷꓼ ꓗꓪ ꓟꓲꓽ ꓬꓰ ꓠꓹ ꓟ ꓐꓱ ꓶ ꓘꓴꓻ ꓔꓬ ꓟ ꓓꓳꓽ ꓟꓶꓽ ꓙꓲ ꓠꓽ ꓢ ꓢꓲ ꓠ ꓗ ꓔ ꓡꓳ ꓒꓱ ꓗꓪ ꓔꓲ ꓒ ꓬꓲ ꓫꓵꓼ ꓕꓲ ꓣꓳ ꓘꓳ ꓣꓴ ꓪ ꓡꓰˍ ꓟ ꓓꓳꓽ ꓓꓳꓽ ꓫꓵꓽ ꓕꓲ ꓔꓯ ꓝꓸ ꓢꓲ ꓐꓯ ꓑꓶ ꓩꓴ ꓡ ꓥꓳ꓿ ꓗꓽ ꓟ ꓓꓲ ꓑꓴ ꓓꓻ ꓡꓳ ꓒꓱ ꓡꓴꓸ ꓜꓴ ꓞꓳ ꓘꓹ ꓗꓪ ꓬꓲ ꓜꓲ ꓠꓻ ꓢꓴ ꓑ ꓫꓬꓼ ꓮꓽ ꓟꓬꓹ ꓟꓬꓽ ꓔꓬ ꓟ ꓓꓳꓽ ꓛꓳ ꓦ ꓟ 17 ꓠꓬꓲ 2023 ꓘꓳꓼ ꓕꓯ ꓗꓷ ꓛꓲ ꓗꓴꓷꓼ ꓫꓴ ꓗꓽ ꓟ ꓓꓲ ꓑꓴ ꓓꓻ ꓡꓳ ꓒꓱ ꓡꓴꓸ ꓜꓴ ꓘꓹ ꓗꓪ ꓬꓲ ꓜꓲ ꓔꓴ ꓗꓴꓲ ꓠꓻ ꓫꓵꓽ ꓠꓻ ꓢꓴ ꓑ ꓫꓬꓼ ꓕꓲ ꓠꓬꓲ ꓡꓰ ꓕꓲ ꓠꓬꓲ ꓮꓽ ꓟꓬꓹ ꓟꓬꓽ ꓡ ꓡꓳ ꓐꓰ ꓐꓯ ꓔ ꓡꓳ꓿ ꓕꓱ ꓠꓻ ꓔꓬ ꓢꓴ ꓑ ꓫꓬꓼ ꓐꓴ ꓐꓱ ꓶ ꓠꓻ ꓫꓬꓹ ꓖꓶ ꓠꓹ ꓟ ꓠꓯ ꓞꓲꓼ ꓣꓱꓽ ꓞ ꓔꓬ ꓡꓳ ꓐꓰ ꓐꓯ ꓔ ꓡꓳ꓿ ꓞꓳ ꓘꓹ ꓘꓴꓽ ꓗꓪ ꓠꓻ ꓢꓴ ꓑ ꓫꓬꓼ ꓐꓴ ꓮꓽ ꓟꓬꓹ ꓔꓬ ꓟ ꓪꓴꓸ ꓠꓬꓲ ꓠꓻ ꓫꓬꓹ ꓖꓶ ꓠꓹ ꓟ ꓠꓯ ꓞꓲꓼ ꓦꓬꓻ ꓐꓰ ꓜꓽ ꓓꓴ ꓠꓯ ꓞꓲꓼ ꓣꓱꓽ ꓞ ꓔꓬ ꓡꓳ ꓐꓰ ꓐꓯ ꓔ ꓡꓳ꓿ ꓑ ꓫꓬꓼ ꓕꓲ ꓐꓱ ꓠꓬ ꓠꓻ ꓫꓬꓹ ꓠꓹ ꓟ ꓒꓴ ꓫꓵ ꓟꓽ ꓙꓳ ꓢꓴ ꓑ ꓫꓬꓼ ꓐꓴ ꓠꓬ ꓠꓻ ꓫꓬꓹ ꓠꓹ ꓟ ꓮꓽ ꓟꓬꓹ ꓫꓸ ꓔꓬ ꓡꓳ ꓐꓰ ꓐꓯ ꓔ ꓡꓳ꓿ ꓝꓮꓲ ꓗꓽ ꓟ ꓓꓲ ꓑꓴ ꓓꓻ ꓡꓳ ꓒꓱ ꓘꓴꓽ ꓗꓪ ꓮꓸ ꓠꓬꓲꓽ ꓮꓸ ꓣꓱꓽ ꓠꓻ ꓫꓵꓽ ꓒꓬꓱꓼ ꓔꓬ ꓟ ꓙꓵꓹ ꓕꓯ ꓑ ꓫꓬꓼ ꓐꓴ ꓥ ꓟꓲ ꓠꓻ ꓓꓴ ꓔꓳꓹ ꓜꓳꓽ ꓔꓬ ꓟ ꓟꓲ ꓥ ꓡꓳ꓿ ꓠꓻ ꓔꓬ ꓟ ꓑ ꓫꓬꓼ ꓐꓴ ꓗꓪ ꓐꓰ ꓞꓲ ꓪꓴꓽ ꓡꓰ ꓢꓴ ꓐꓴ ꓐꓰ ꓤ ꓠꓱ ꓤ ꓐꓴ ꓠꓬ ꓠꓻ ꓓꓴ ꓓꓻ ꓡꓰ ꓠꓹ ꓟ ꓫꓸ ꓔꓬ ꓡꓳ ꓐꓰ ꓐꓯ ꓔ ꓡꓳ꓿ ꓮ ꓟꓶ ꓟ ꓙꓵꓹ ꓕꓯ ꓠꓻ ꓓꓴ ꓔꓳꓹ ꓜꓳꓽ ꓔꓬ ꓢꓴ ꓑ ꓫꓬꓼ ꓐꓴ ꓮꓽ ꓟꓬꓹ ꓔꓬ ꓥ ꓟꓲ ꓢꓯꓼ ꓙꓳˍ ꓟ ꓞꓳ ꓡꓰ ꓐꓴ ꓠꓬ ꓠꓯ ꓞꓲ ꓤ ꓗꓷ ꓗꓸ ꓠꓯ ꓠꓻ ꓓꓴ ꓓꓻ ꓡꓰˍ ꓟ ꓥ ꓡꓳ ꓐꓰ ꓐꓯ ꓔ ꓡꓳ꓿ ꓖꓳ ꓡꓱ ꓥ ꓟ ꓪꓴꓸ ꓠꓬꓲ ꓞꓲ ꓪꓴꓽ ꓡꓰ ꓢꓴ ꓐꓴ ꓐꓰ ꓤ ꓠꓱ ꓤ ꓐꓴ ꓐꓱ ꓶ ꓢꓯꓼ ꓙꓳˍ ꓟ ꓤ ꓫꓵꓽ ꓓꓳ ꓫꓵꓽ ꓐꓰ ꓠꓯ ꓞꓲ ꓮꓽ ꓟꓬꓹ ꓣꓱꓽ ꓞ ꓣꓱꓽ ꓬꓯꓼ ꓔꓬ ꓡꓳ ꓐꓰ ꓐꓯ ꓔ ꓡꓳ ꓐꓰ ꓔꓯ ꓗꓷ ꓛꓲ ꓠꓯ ꓩꓰ ꓢꓲ ꓐꓴ ꓓꓳꓽ ꓗꓪ ꓐꓰ ꓢꓷ ꓪ ꓡꓳ꓿ ꓟꓶꓽ ꓦ ꓮꓽ ꓟꓬꓹ ꓦ ꓡ ꓢꓲ ꓠꓬꓲ ꓡꓳ ꓓꓰ ꓮꓽ ꓟꓬꓹ ꓞꓰꓻ ꓮꓽ ꓟꓬꓹ ꓡꓱꓸ ꓔꓬ ꓟ ꓪꓴꓸ ꓠꓬꓲ ꓒꓲꓽ ꓟꓳꓻ ꓡꓳ ꓒꓱ ꓗꓪ ꓙꓰˍ ꓟ ꓟꓳꓻ ꓓꓳ ꓚ ꓖꓴ ꓙꓰ ꓠꓹ ꓟ ꓫꓸ ꓔꓬ ꓟ ꓓꓳꓽ ꓛꓳ ꓦ ꓟ 15 ꓠꓬꓲ 2023 ꓘꓳꓼ ꓕꓯ ꓗꓷ ꓛꓲ ꓗꓴꓷꓼ ꓫꓴ ꓛꓲ ꓒꓳꓹ ꓟꓴ ꓒꓲꓽ ꓟꓳꓻ ꓡꓳ ꓒꓱ ꓗꓪ ꓛꓳ ꓦ ꓟ 10 ꓠꓬꓲ ꓗꓪ ꓐꓰ ꓟꓶꓽ ꓦ ꓮꓽ ꓟꓬꓹ ꓦ ꓡ ꓟ ꓪꓴꓸ ꓠꓬꓲ ꓡꓳ ꓡꓳ ꓓꓰ ꓡꓱꓸ ꓡꓳ ꓓꓰ ꓞꓰꓻˍ ꓟ ꓪꓴꓸ ꓠꓬꓲ ꓟꓳꓻ ꓓꓳ ꓙ ꓖꓴ ꓙꓰ ꓠꓹ ꓟ ꓫꓸ ꓔꓬ ꓡꓳ ꓐꓰ ꓐꓯ ꓔ ꓡꓳ꓿ ꓕꓱ ꓒꓲꓽ ꓟꓳꓻ ꓡꓳ ꓒꓱ ꓗꓪ ꓙꓰˍ ꓟ ꓚ ꓖꓴ ꓪꓽ ꓙꓱꓽ ꓢ ꓟ ꓒ ꓕꓲ ꓗꓪ ꓟꓳꓻ ꓓꓳ ꓚ ꓖꓴ ꓠꓬ ꓮꓽ ꓟꓬꓹ ꓙꓲ ꓟꓽ ꓙꓲ ꓐꓰ ꓐꓯ ꓔ ꓡꓳ꓿ ꓟꓳꓻ ꓓꓳ ꓫꓵꓸ ꓒ ꓕꓲ ꓣꓳ ꓡꓰ ꓫꓸ ꓕꓱ ꓔ ꓟ ꓠꓬ ꓮꓽ ꓟꓲ ꓕꓯ ꓟꓶꓽ ꓦ ꓮꓽ ꓟꓬꓹ ꓦ ꓡ ꓢꓲ ꓠꓬꓲ ꓟꓳꓻ ꓓꓳ ꓚ ꓖꓴ ꓗꓪ ꓡꓳ ꓓꓰ ꓞꓰꓻ ꓡꓳ ꓓꓰ ꓡꓱꓸ ꓔ ꓟ ꓮꓽ ꓟꓬꓹ ꓙꓳˍ ꓟ ꓪꓴꓸ ꓠꓬꓲ ꓚ ꓖꓴ ꓞꓲꓽ ꓔꓬ ꓡꓳ ꓐꓰ ꓐꓯ ꓔ ꓡꓳ꓿ ꓟꓳꓻ ꓓꓳ ꓫꓵꓸ ꓒ ꓡꓰ ꓝꓮꓲ ꓫꓸ ꓕꓱ ꓔ ꓟ ꓠꓬ ꓟꓳꓻ ꓓꓳ ꓫꓵꓸ ꓢꓴ ꓐꓴ ꓠꓬ ꓮꓽ ꓟꓬꓹ ꓙ ꓟꓳ ꓢꓲ ꓠꓬꓲ ꓟꓳꓻ ꓓꓳ ꓫꓵꓸ ꓔꓬ ꓟ ꓐꓰ ꓮꓸ ꓔꓲꓸ ꓤ ꓥꓳꓽ ꓡꓰˍ ꓠꓬ ꓮꓽ ꓘꓶꓸ ꓛꓲ ꓙꓳ ꓛꓲˍ ꓟ ꓚ ꓖꓴ ꓥ ꓟ ꓪꓴꓸ ꓠꓬꓲ ꓮꓽ ꓘꓶꓸ ꓙ ꓟꓳ ꓢꓲ ꓠꓬꓲ ꓟꓳꓻ ꓓꓳ ꓫꓵꓸ ꓔꓬ ꓡꓳ ꓐꓰ ꓐꓯ ꓔ ꓡꓳ꓿ ꓝꓮꓲ ꓟꓶꓽ ꓦ ꓮꓽ ꓟꓬꓹ ꓦ ꓡ ꓟ ꓪꓴꓸ ꓠꓬꓲ ꓡꓳ ꓓꓰ ꓞꓰꓻ ꓡꓳ ꓓꓰ ꓡꓱꓸ ꓡ ꓢꓲ ꓠꓬꓲ ꓗꓽ ꓞꓲꓽ ꓔꓬ ꓟ ꓚ ꓖꓴ ꓔꓯ ꓚ ꓖꓴ ꓫꓬꓹ ꓢꓴ ꓐꓴ ꓐꓰ ꓙꓻ ꓡꓯꓽ ꓘꓳ ꓢꓲ ꓠꓬꓲ ꓠꓲꓸ ꓞ ꓞ ꓞ ꓚ ꓖꓴ ꓫꓬꓹ ꓠꓹ ꓟ ꓬꓲ ꓔꓬ ꓡꓳ ꓐꓰ ꓐꓯ ꓔ ꓡꓳ꓿ ꓒꓲꓽ ꓟꓳꓻ ꓟꓴꓽ ꓗꓪ ꓠꓬ ꓕꓲ ꓘꓳ ꓡꓰ ꓕꓲ ꓘꓳ ꓟꓶꓽ ꓦ ꓮꓽ ꓟꓬꓹ ꓦ ꓡ ꓢꓲ ꓠꓬꓲ ꓟꓴꓽ ꓡꓶꓽ ꓡꓳ ꓓꓰ ꓡꓱꓸ ꓓꓴ ꓒꓬꓱꓼ ꓔꓬ ꓟ ꓪꓴꓸ ꓠꓬꓲ ꓚ ꓖꓴ ꓐꓬ ꓡꓰˍ ꓟ ꓟꓴꓽ ꓥ ꓡꓳ ꓐꓰ EPN ꓩꓰ-ꓢꓲ-ꓐꓴ ꓓꓳꓽ ꓗꓪ ꓐꓰ ꓢꓷ ꓪ ꓡꓳ꓿ ꓟꓬ-ꓟ ꓟꓲꓽ ꓬꓰ ꓢꓴ 1000 ꓦ ꓣꓳ ꓔꓯ ꓙ-ꓑꓸ ꓗꓴꓷꓼ ꓗꓪ ꓘꓴ ꓔꓬ ꓡꓳ ꓐꓰ ꓐꓯ ꓔ ꓟ ꓓꓳꓽ꓿ 6 ꓦ ꓟ 16 ꓠꓬꓲ 2023 ꓘꓳꓼ ꓕꓯ ꓟꓬ-ꓟ ꓟꓲꓽ ꓬꓰ ꓢꓴ 1000 ꓦ ꓣꓳ ꓔꓯ ꓙ-ꓑꓸ ꓗꓴꓷꓼ ꓗꓪ ꓟꓲꓽ ꓬꓲ ꓠꓹ ꓟ ꓐꓱ ꓘꓴ ꓔꓬ ꓡꓳ ꓐꓰ ꓐꓯ ꓔ ꓡꓳ꓿ ꓙ-ꓑꓸ ꓗꓴꓷꓼ ꓘꓴꓽ ꓗꓪ ꓘꓳ-ꓑꓲ-ꓠꓲ ꓮꓽ ꓟꓬꓹ ꓠꓬ ꓟꓲꓽ ꓬꓲ ꓠꓹ ꓟ ꓟꓬ-ꓟ ꓟꓲꓽ ꓬꓰ ꓢꓴ ꓐꓴ ꓔꓯ ꓘꓴ ꓔꓬ ꓟ ꓥ ꓡꓳ ꓐꓰ ꓙ-ꓑꓸ ꓗꓴꓷꓼ ꓗꓪ ꓙꓳˍ ꓟ ꓟꓬ-ꓟ ꓮꓯ-ꓐꓯ-ꓢꓲ ꓣꓳ ꓦꓲ ꓗꓪ ꓐꓰ ꓐꓯ ꓔ ꓡꓳ꓿ ꓕꓱ ꓟꓬ-ꓟ ꓟꓲꓽ ꓬꓰ ꓢꓴ 1000 ꓦ ꓣꓳ ꓔꓯ ꓘꓴ ꓔ ꓟ ꓕꓳ ꓶ ꓠꓬ 3 ꓦ 5 ꓞꓲ ꓠꓬꓲ ꓒꓬꓽ ꓘꓳ ꓣꓴ ꓪ ꓡꓰꓳ ꓐꓰ ꓐꓯ ꓔ ꓡꓳ꓿ ꓝꓮꓲ ꓟꓬ-ꓟ ꓟꓲꓽ ꓬꓰ ꓢꓴ ꓐꓴ ꓔꓯ ꓘꓴ ꓔ ꓟ ꓗꓳ-ꓑꓲ-ꓠꓲ ꓟꓴ ꓠꓬ ꓙ-ꓑꓸ ꓗꓴꓷꓼ ꓗꓪ ꓮꓸ ꓫꓵ ꓟꓲꓽ ꓬꓰ ꓔꓬ ꓟ ꓐꓰ ꓮ ꓡꓲꓳ ꓫꓵꓽ ꓟꓲꓽ ꓔꓯ ꓬꓰ ꓔꓬ ꓟ ꓗꓴꓸ ꓙꓲꓽ ꓙꓳ ꓢꓲ ꓠꓬꓲ ꓚꓲ ꓚ ꓔꓬ ꓡꓳ ꓐꓰ ꓐꓯ ꓔ ꓡꓳ꓿ ꓕꓱ ꓡꓱ ꓐꓰ ꓟꓬ-ꓟ ꓟꓲꓽ ꓬꓰ ꓢꓴ ꓐꓴ ꓙ-ꓑꓸ ꓗꓴꓷꓼ ꓗꓪ ꓟꓲꓽ ꓬꓰ ꓔꓬ ꓟ ꓙꓵꓹ ꓕꓯ ꓫꓸ ꓓꓴ ꓟꓶꓽ ꓓꓴ ꓟꓽ ꓔꓳꓹ ꓜꓳꓽ ꓠꓹ ꓟ ꓐꓱ ꓮꓽ ꓟꓬꓹ ꓫꓵꓽ ꓔꓯ ꓬꓲꓻ ꓙ ꓔꓳꓹ ꓙ ꓔꓬ ꓡꓳ ꓐꓰ ꓙ-ꓑꓸ ꓗꓴꓷꓼ ꓗꓪ ꓙꓳˍ ꓟ ꓟꓬ-ꓟ ꓮꓯ-ꓐꓯ-ꓢꓲ ꓣꓳ ꓦꓲ ꓗꓪ ꓐꓰ ꓢꓷ ꓪ ꓡꓳ ꓐꓰ ꓟꓬ-ꓟ ꓑ-ꓡꓯ-ꓩꓴ ꓓꓳꓽ ꓗꓪ ꓐꓰ ꓢꓷ ꓪ ꓡꓳ꓿ ꓟꓽ ꓙꓲ ꓠꓽ ꓢ ꓢꓲ ꓠꓽ ꓗ ꓔ ꓡꓳ ꓒꓱ ꓗꓪ ꓔꓲ ꓒ ꓬꓲ ꓫꓵꓼ ꓕꓲ ꓣꓳ ꓘꓳ ꓣꓴ ꓪ ꓡꓰˍ ꓟ ꓓꓳꓽ꓿ 6 ꓦ ꓟ 17 ꓠꓬꓲ 2023 ꓘꓳꓼ ꓕꓯ ꓟꓽ ꓙꓲ ꓠꓽ ꓢ ꓢꓲ ꓠꓽ ꓗ ꓔ ꓡꓳ ꓒꓱ ꓗꓪ ꓔꓲ ꓒ ꓬꓲ ꓫꓵꓼ ꓕꓲ ꓣꓳ ꓘꓳ ꓣꓴ ꓪ ꓡꓰꓳ ꓐꓰ ꓢꓷ ꓪ ꓡꓳ꓿ ꓕꓱ ꓔꓲ ꓒ ꓬꓲ ꓫꓵꓼ ꓟꓲ ꓠꓬ ꓔꓲ ꓒ ꓐꓹ ꓠ ꓒꓳꓹ ꓓꓳ ꓐꓣꓽ ꓫꓳ ꓥ ꓡꓳ꓿ ꓔꓲ ꓒ ꓠꓬ ꓡ ꓜꓲ ꓡꓯꓸ ꓔꓲ ꓒ ꓙꓳ ꓗꓪ ꓐꓰ ꓔꓲ ꓒ ꓕꓲ ꓪꓽ ꓒꓬꓱꓼ ꓡ ꓟ ꓥ ꓢꓲ ꓠꓬꓲ ꓔꓲ ꓒ ꓐꓹ ꓠꓸ ꓔꓯ ꓖ ꓓꓲ ꓠꓽ ꓛꓬꓸ ꓢꓲ ꓐꓴ ꓡꓯꓼ ꓒꓯꓹ ꓗꓪ ꓔꓲ ꓒ ꓙꓳ ꓪꓽ ꓘꓳ ꓣꓴ ꓟꓶ ꓡꓰˍ ꓟ ꓥ ꓡꓳ꓿ ꓗ ꓔ ꓡꓳ ꓒꓱ ꓗꓪ ꓔꓬ ꓟ ꓞꓳ ꓪꓴꓽ ꓬꓳ-ꓢꓷ ꓒꓳꓽ ꓓꓳ ꓠꓳꓽ ꓓꓰˍ ꓐꓰ ꓞꓳ ꓔꓲ ꓟ ꓣꓳ-ꓢꓲ-ꓡꓲ ꓟꓽ ꓣꓽ ꓐꓳ ꓠꓴ ꓗꓪ ꓐꓳ ꓠꓴ ꓐꓴ ꓬꓲ ꓤ ꓥ ꓡꓳ꓿ ꓝꓮꓲ ꓔꓲ ꓒ ꓠꓬ ꓔꓲ ꓒ ꓙꓵꓽ ꓪ ꓘꓳ ꓣꓴ ꓟꓶ ꓡꓰ ꓗꓸ ꓠꓯ ꓡ ꓜꓲ ꓡꓯꓸ ꓔꓲ ꓒ ꓣꓳ ꓗꓪ ꓪꓴ-ꓢ ꓟꓲꓽ ꓟꓯꓻ ꓠꓹ ꓟ ꓥ ꓡꓳ꓿ ꓔꓲ ꓒ ꓙꓵꓽ ꓪ ꓘꓳ ꓣꓴ ꓟꓶ ꓡꓰˍ ꓟ ꓑꓮꓲ ꓔꓯ ꓗꓸ ꓛꓲ ꓛꓲ ꓡꓰ ꓬꓲ ꓓꓳ ꓡꓰ ꓢꓲ ꓠꓬꓲ ꓐꓹ ꓐ ꓪꓴ-ꓢ ꓔꓯ ꓮꓽ ꓘꓶꓻ ꓫꓸ ꓟꓴ ꓐꓰ RVA ꓗꓷ ꓛꓲ ꓓꓳ ꓗꓪ ꓐꓰ ꓢꓷ ꓪ ꓡꓳ꓿ ꓠꓸ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓴ ꓪ꓿ ꓡꓯꓼ ꓠꓬꓲ ꓫꓵ ꓮꓽ ꓟꓬꓹ ꓖꓶ ꓓꓴ ꓬꓲ ꓡꓯ꓿